ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓡꓰ ꓠ ꓠꓹ ꓢꓶꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓴ ꓓꓵ ꓕ ꓟ ꓫꓸ ꓢꓴ ꓟꓶ ꓢꓴˍ ꓐꓰ ꓫꓸ ꓕꓱ ꓟ ꓚꓱ ꓘꓴ ꓢꓲ ꓢꓳ ꓚ ꓟꓬꓽ ꓐꓲ ꓟꓴꓽ ꓗꓪ ꓡꓰ ꓫꓴ ꓔꓯ ꓣꓳ ꓐꓳ ꓠ ꓠꓹ ꓪ ꓔꓳ ꓥꓳ꓿ ꓔ ꓪꓴꓸ ꓠꓬ ꓢꓲ-ꓢꓲ-ꓡꓲ-ꓬ ꓚꓰ ꓚꓰ ꓗꓪ ꓐꓰ ꓠꓬꓲꓸ ꓠꓬꓲ ꓟ ꓢꓲ ꓫꓬ ꓓꓴ ꓝꓲ ꓔꓯ ꓓꓵ ꓕ ꓖꓴ ꓩꓴ ꓡ ꓥꓳ꓿ ꓠ ꓠꓹ ꓢꓲ ꓦ ꓢꓰ ꓪꓽ ꓣꓳ ꓓꓴ ꓬꓲ ꓡꓯ꓿ ꓢꓲ ꓒ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓗꓪ ꓣꓳ ꓢꓯꓼ ꓪꓽ ꓣꓳ ꓠꓹ ꓔ ꓟ ꓢꓲ ꓫꓸ ꓕꓳ ꓶ ꓝꓲ ꓠꓬ ꓡꓴꓽ ꓘꓹ ꓕꓳ ꓶ 1 ꓕꓱ 57 ꓝꓲ ꓗꓪ ꓐꓰ 66 ꓝꓲ ꓗꓪ ꓞꓲ ꓥ ꓡꓳ꓿ ꓠꓬꓲꓸ ꓠꓬꓲ ꓟ ꓢꓲ ꓫꓸ ꓕꓳ ꓶ ꓗꓪ ꓬꓲ ꓞꓲꓼ ꓮꓽ ꓘꓶꓸ ꓟꓳꓽ ꓢꓲ ꓠꓬꓲ ꓞꓳ ꓡꓱꓽ ꓟ ꓥ ꓟ ꓬꓲ-ꓡꓲ-ꓫꓸ ꓑꓷ ꓠꓬ ꓤ ꓕꓲ ꓣꓳ ꓦꓵꓻ ꓡ ꓗꓷꓳ꓿ ꓫꓸ ꓕꓱ ꓟꓽ ꓐꓲ ꓡ ꓟ ꓢ-ꓚ-ꓡꓲ-ꓬ ꓥ ꓟꓲ ꓬꓲ ꓤ ꓟꓬꓱ ꓔꓯ ꓕꓳ ꓶ ꓒꓬꓽ ꓗꓪ ꓬꓳ-ꓦ ꓐꓰ ꓐꓳ ꓗꓸ ꓕꓯ ꓬꓲ ꓟꓷꓽ ꓠꓷꓹ ꓠꓬ ꓞꓼ ꓐꓰ ꓫꓸ ꓕꓱ ꓐ ꓡ ꓗꓷꓳ ꓐꓯ ꓟꓽ ꓙꓳ ꓔꓯ ꓣꓳ ꓐ ꓙꓽ ꓪ ꓡꓳ꓿ ꓪꓴ-ꓢ ꓟꓽ ꓐ ꓡ ꓟ ꓕꓲ ꓫꓵꓽ ꓟꓲ ꓟꓽ ꓙꓳ꓿ ꓮꓽ ꓙꓵ ꓔꓯ ꓪꓴ-ꓢ ꓐ ꓡ ꓡꓳ ꓐꓯ ꓟ ꓔꓯ ꓣꓳ ꓟꓳꓻ ꓪ ꓡꓳ꓿ ꓖꓳ ꓡꓱ ꓠꓬꓲ ꓞꓳ ꓤ ꓢꓯꓼ ꓪꓽ ꓗꓪ ꓐꓰ ꓟꓽ ꓐ ꓡ ꓡꓳ ꓫꓵꓽ ꓮꓽ ꓙꓵ ꓠꓬ ꓪꓴ-ꓢ ꓢꓯꓼ ꓪꓽ ꓗꓪ ꓐꓰ ꓮꓽ ꓙꓵ ꓔꓯ ꓐ ꓡ ꓟ ꓥ ꓢꓲ ꓮꓽ ꓙꓵ ꓠꓬ ꓪꓴ-ꓢ ꓬꓲ ꓪꓽ ꓠꓬꓲˍ ꓟ ꓢꓯꓼ ꓪꓽ ꓗꓪ ꓐꓰ ꓜꓳꓽ ꓔꓬ ꓟ ꓥ ꓡꓳ ꓐꓯ ꓟ ꓔꓯ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓖꓴ ꓟꓳꓻ ꓗꓷ ꓡ ꓔꓬ ꓟ ꓥ ꓡꓳ꓿ ꓖꓳ ꓟ ꓑꓶꓸ ꓓꓴ ꓟꓽ ꓐꓲ ꓜꓲꓼ ꓟ ꓞꓳ ꓤ ꓠꓬ ꓐꓲ ꓜꓲꓼˍ ꓟ ꓪꓴ-ꓢ ꓔꓯ ꓙꓵꓽ ꓢꓲ ꓦ ꓡꓱ ꓠꓯꓹ ꓟ ꓥ ꓡꓳ꓿ ꓠꓬꓲꓸ ꓠꓬꓲ ꓬꓲ-ꓡꓲ-ꓫꓸ ꓑꓷ ꓐꓰ ꓢ-ꓚ-ꓡꓲ-ꓬ ꓬꓲ ꓪꓽ ꓠꓬꓲꓽ ꓫꓵꓸ ꓠꓬ ꓬꓲ ꓞꓲꓼ ꓮꓽ ꓘꓶꓸ ꓟꓳꓽ ꓢꓴ ꓥ ꓡꓳ꓿ ꓤ ꓠꓱ ꓟꓶ ꓟꓽ ꓓ ꓟ ꓑꓶꓸ ꓓꓴ ꓮꓽ ꓟꓬꓹ ꓟꓲꓽ ꓙꓬ ꓗꓪ ꓫꓸ ꓔꓳ ꓪ ꓢꓴ ꓐꓴ ꓥ ꓡꓳ꓿ ꓖꓳ ꓡꓱ ꓥ ꓟꓲ ꓬꓲ ꓪꓽ ꓠꓬꓲꓽ ꓫꓵꓸ ꓠꓬ ꓪꓴ-ꓢ ꓟꓲꓽ ꓙꓬ ꓗꓪ ꓔꓱꓹ ꓜꓳꓽ ꓢꓴ ꓙꓱꓽ ꓗ ꓮꓽ ꓙꓵ ꓔꓯ ꓞꓳ ꓜꓳꓽ ꓢꓴ ꓙꓵꓻ ꓠꓲꓹ ꓮꓽ ꓘꓶꓸ ꓪꓴꓽ ꓢꓴ ꓐꓴ ꓥ ꓡꓳ꓿ ꓡꓴꓽ ꓘꓹ ꓕꓳ ꓶ 1 ꓕꓱ 6 ꓝꓲ ꓗꓪ ꓥ ꓟꓲ ꓬꓲ ꓪꓽ ꓠꓬꓲꓽ ꓣꓳ ꓠꓬ ꓪꓴ-ꓢ ꓟꓲꓽ ꓙꓬ ꓗꓪ ꓔꓱꓹ ꓜꓳꓽ ꓢꓴ ꓥ ꓢꓲ ꓢꓲ ꓒꓽ ꓕꓵꓼ ꓪ ꓐꓰ ꓙꓵꓽ ꓙꓱ ꓮꓽ ꓙꓵ ꓔꓯ ꓬꓲ ꓝꓲ ꓚ ꓔꓬ ꓢꓴ ꓥ ꓡꓳ ꓐꓰ ꓐꓯ ꓔ ꓡꓳ꓿ ꓖꓳ ꓡꓱ ꓠꓬꓲ ꓠꓬꓲꓸ ꓠꓬꓲ ꓣꓳ ꓓꓵꓽ ꓙ ꓠꓬꓲ ꓠꓹ ꓔ ꓟ ꓠꓬ ꓞꓳ ꓤ ꓢꓯꓼ ꓪꓽ ꓗꓪ ꓐꓰ ꓒꓬꓱꓼ ꓡ ꓟꓽ ꓓ ꓡꓳ ꓫꓵꓽ ꓮꓽ ꓙꓵ ꓠꓬ ꓪꓴ-ꓢ ꓔꓯ ꓙꓵꓻ ꓢꓲ ꓦ ꓡꓱ ꓐꓳ ꓢꓲ ꓠꓬꓲ ꓞꓳ ꓜꓳ ꓢꓯꓸ ꓔꓬ ꓥꓳ ꓐꓯ ꓕꓯ ꓠꓽ ꓮꓽ ꓙꓵ ꓒꓬꓱꓼ ꓡ ꓓꓻ ꓡꓳ ꓐꓯ ꓟ ꓔꓯ ꓓꓵꓽ ꓙ ꓠꓬꓲ ꓓꓴ ꓥ ꓡꓳ꓿ ꓟꓲ ꓠꓯ ꓕꓱ ꓕꓲ ꓐꓹ ꓗꓪ ꓠꓬ ꓔꓲ ꓒ ꓐꓲ ꓔ ꓤ ꓬꓲ ꓒꓴ ꓡꓰ ꓐꓰ ꓟꓽ ꓖꓶ ꓡ ꓟ ꓫꓸ ꓢꓲ ꓟꓴ ꓢꓯꓼ ꓐꓰ ꓫꓸ ꓕꓱ ꓟ ꓙꓲ ꓔꓯ ꓠ ꓠꓹ ꓘꓳ ꓣꓴ ꓓꓰ ꓬꓲ ꓡꓯ꓿ ꓧꓪ ꓧꓪ ꓕꓱ ꓕꓲ ꓙꓵꓹ ꓫꓸ ꓢꓴ ꓟꓶ ꓢꓪ ꓐꓰ ꓫꓸ ꓕꓱ ꓟ ꓙꓲ ꓗꓪ ꓠꓬ ꓡꓳꓹ ꓟ ꓔꓲ ꓫꓵꓽ ꓠꓽ ꓗꓪ ꓔꓱꓹ ꓚꓵˍ ꓟ ꓔꓯ ꓢꓷꓸ ꓠꓽ ꓟ ꓙꓲ ꓪꓽ ꓐꓯˍ ꓟ ꓚꓱꓹ ꓔꓯ ꓟꓳꓸ ꓢ ꓢꓷ ꓐꓯ ꓟ ꓖꓶ ꓓꓴ ꓥꓳ꓿ ꓔꓱꓹ ꓚꓵˍ ꓟ ꓔꓯ ꓪꓴꓸ ꓓꓵ ꓛꓽ ꓢꓲ ꓠꓲ ꓔꓱꓹ ꓚꓵˍ ꓟ ꓔꓯ ꓣꓱꓽˍ ꓟ ꓕꓲ ꓚꓱꓹˍ ꓡꓰ ꓢꓲ ꓞꓳ ꓤ ꓔꓯ ꓪꓴꓽ ꓡ ꓟꓴ ꓡ ꓝꓲˍ ꓡꓳ꓿ ꓔꓱꓹ ꓚꓵˍ ꓟ ꓚꓵ ꓚꓵ ꓒꓬꓱꓼ ꓔꓬ ꓟ ꓔꓯ ꓙꓴˍ ꓟ ꓠꓬ ꓞꓳ ꓤ ꓔꓯ ꓪꓴꓽ ꓡ ꓟꓴ ꓡ ꓝꓲ ꓟꓽ ꓐ ꓡ꓿ ꓔꓲ ꓒ ꓪꓸ ꓔꓲ ꓬꓳ-ꓦ ꓒꓳ-ꓡꓳ ꓠꓬꓲ ꓡꓰ ꓐꓯ ꓔ ꓟ ꓠꓬ ꓟꓲ ꓠꓯ ꓞꓳ ꓤ ꓠꓯꓸꓼ ꓗꓪ ꓬꓲ ꓜꓴꓻ ꓬꓲ ꓟꓯꓼ ꓗꓷ ꓡꓰ ꓠ ꓬꓲꓻ ꓠꓲꓹ ꓫꓬꓹ ꓕꓯ ꓥ ꓟꓲ ꓫꓵꓽ ꓪꓴꓻ ꓢꓲ ꓛꓲ ꓮꓽ ꓟꓬꓹ ꓙꓳ ꓢꓷ ꓐꓬꓰ ꓡꓰˍ ꓟ ꓞꓳ ꓤ ꓬꓲ ꓜꓴꓻ ꓬꓲ ꓟꓯꓼ ꓔꓯ ꓝꓮꓲ ꓔꓯ ꓧꓪꓹ ꓫꓬꓹ ꓑꓱ ꓠꓹ ꓟ ꓢꓯꓼ ꓕꓵꓼˍ ꓕꓯ ꓥ ꓟꓲ ꓞꓳ ꓤ ꓔꓯ ꓠꓬꓲꓸ ꓔ ꓟ ꓑ ꓫꓬꓼ ꓔꓯ ꓠꓬꓲꓸ ꓔ ꓟ ꓙꓲ-ꓢꓴ ꓢꓲꓽ ꓒ ꓑꓴ ꓑꓶꓸ ꓓꓴ ꓔꓳꓹ ꓜꓳꓽˍ ꓟ ꓫꓵꓽ ꓪꓴ ꓮꓽ ꓟꓬꓹ ꓔꓯ ꓧꓪꓸ ꓡꓰ ꓠꓹ ꓟ ꓥ ꓟꓲ ꓔꓱꓹ ꓚꓵˍ ꓟ ꓐꓲ ꓞꓹ ꓟ ꓗꓽ ꓕꓸ ꓓꓴ ꓟꓽ ꓙꓳ ꓒꓴ ꓒꓴ ꓡꓯꓽ ꓡꓯ ꓓꓵꓽ ꓙꓽ ꓐ ꓡ ꓟ ꓫꓸ ꓕꓱ ꓐ ꓡ ꓟ ꓟꓬꓱꓽ ꓬꓲꓻ ꓐ ꓡ ꓟ ꓕꓱ ꓡꓱ ꓫꓵꓽ ꓔꓯ ꓧꓪ ꓠꓲꓹ ꓫꓵˍ ꓕꓯ ꓥ ꓟꓲ ꓛꓳ ꓠꓲꓹ ꓫꓵˍ ꓕꓯ ꓥ ꓟꓲ ꓕꓱ ꓡꓱ ꓫꓵꓽ ꓬꓲ ꓜꓴꓻ ꓬꓲ ꓟꓯꓼ ꓔꓶ ꓠꓲꓹ ꓫꓵˍ ꓕꓯ ꓔꓱꓹ ꓚꓵˍ ꓟ ꓓꓯꓽ ꓢꓲ ꓗꓪ ꓫꓬꓹ ꓑꓱ ꓠꓹ ꓟ ꓔꓶ ꓠꓹ ꓟ ꓬꓰ ꓚꓵˍ ꓡꓳ꓿ ꓖꓳ ꓟ ꓡꓰ ꓟꓽ ꓞꓲ ꓞꓳ ꓤ ꓬꓲ ꓜꓴꓻ ꓬꓲ ꓟꓯꓼ ꓠꓬ ꓔꓱꓹ ꓚꓵˍ ꓟ ꓓꓯꓽ ꓢ ꓪꓴꓸ ꓓꓵ ꓛꓽ ꓢꓲ ꓠꓬꓲ ꓮꓽ ꓙꓵ ꓐꓰ ꓫꓬꓹ ꓔꓶ ꓔ ꓠꓬ ꓪꓴꓽ ꓡ ꓟꓴ ꓡ ꓟ ꓡꓰ ꓟꓽ ꓞꓲ ꓞꓳ ꓤ ꓟꓬꓱ ꓓꓳꓽ ꓥ ꓟꓲ ꓙꓳˍ ꓡꓳ꓿ ꓞꓳ ꓤ ꓪꓺ ꓙꓵꓽ ꓪ ꓔꓯ ꓥ ꓟꓲ ꓡꓳꓸ ꓙ ꓑꓳꓽ ꓙ ꓔ ꓙ ꓖꓶˍ ꓟ ꓗꓽ ꓕꓸ ꓙ ꓖꓶˍ ꓟ ꓒꓬꓱꓼ ꓡ ꓓꓴ ꓥꓳ ꓐꓰ ꓐꓯ ꓔ ꓡꓳ꓿ ꓞꓳ ꓤ ꓔꓯ ꓠꓬꓲꓸ ꓔ ꓟ ꓙꓲ-ꓢꓴ ꓢꓲꓽ ꓒ ꓑꓴ ꓙꓲˍ ꓟ ꓚꓱꓹ ꓠꓬ ꓔꓱꓹ ꓚꓵˍ ꓟ ꓔꓯ ꓑꓲꓸ ꓠꓹ ꓟ ꓢꓯꓼ ꓕꓵꓼˍ ꓟ ꓗꓪ ꓐꓰ ꓒꓬꓱꓼ ꓡ ꓟ ꓙꓲꓽ ꓚꓱꓹ ꓥ ꓡꓳ꓿ ꓖꓳ ꓟ ꓪꓴꓸ ꓠꓬꓲ ꓠꓲ ꓔꓱꓹ ꓚꓵˍ ꓟ ꓔꓯ ꓘꓳꓹ ꓣꓴ ꓟꓽ ꓐ ꓡ ꓠꓬ ꓞꓳ ꓤ ꓟꓬꓱ ꓓꓳꓽ ꓔꓯ ꓡꓳꓸ ꓙ ꓑꓳꓽ ꓙ ꓔ ꓙ ꓖꓶˍ ꓟ ꓗꓽ ꓕꓸ ꓐ ꓡ ꓟ ꓒꓬꓱꓼ ꓡ ꓟꓽ ꓓ꓿ ꓖꓳ ꓟ ꓡꓰ ꓐꓰ ꓕꓲ ꓡꓰ ꓞꓳ ꓤ ꓪꓴꓽ ꓡ ꓟꓴ ꓡ ꓠꓹ ꓟ ꓚꓱꓹ ꓗꓪ ꓥ ꓟꓲ ꓞꓳ ꓤ ꓪꓴꓽ ꓡ ꓟꓴ ꓡ ꓓꓴ ꓙꓳˍ ꓡ ꓥꓳ ꓐꓰ ꓐꓯ ꓟꓽ ꓐ ꓡ꓿ ꓔꓱꓹ ꓚꓵˍ ꓟ ꓚꓰꓼ ꓢꓴ ꓢꓲꓽ ꓒ ꓐꓰ ꓚꓷꓹ ꓢꓲ ꓒ ꓥ ꓟ ꓪꓴ-ꓢ ꓠꓬ ꓚꓰꓼ ꓔ ꓟ ꓔꓯ ꓑꓯꓹ ꓟꓶ ꓢꓲ ꓚꓷꓹ ꓙˍ ꓟ ꓔꓯ ꓝꓮꓲ ꓔꓯ ꓧꓪꓹ ꓧꓳꓹ ꓣꓴ ꓟꓶ ꓢꓴ ꓟꓲ ꓠꓯ ꓞꓳ ꓤ ꓐꓴ ꓠꓬ ꓔꓱꓹ ꓚꓵˍ ꓟ ꓠꓯꓸꓼ ꓗꓪ ꓕꓲ ꓠꓬꓲ ꓡꓰ ꓕꓲ ꓠꓬꓲ ꓢꓯꓸ ꓔꓬ ꓠꓹ ꓟ ꓣꓳ ꓚꓬ ꓡꓳ꓿ ꓖꓳ ꓟ ꓡꓰ ꓐꓰ ꓕꓲ ꓡꓰ ꓟꓴ ꓖꓴ ꓡꓰˍ ꓟ ꓟꓽ ꓓ ꓙꓲ ꓖꓴ ꓡꓰˍ ꓟ ꓐꓰ ཚོ་ཛ་ꓟꓬꓱ་ꓓꓳꓽ ꓠꓬ ꓔꓱꓹ ꓚꓵˍ ꓟ ꓠꓯꓸꓼ ꓗꓪ ꓢꓲ ꓙꓳˍ ꓡꓳ꓿ ꓖꓳ ꓟ ꓑꓶꓸ ꓓꓴ ꓠꓲ ཚོ་ཛ ꓕꓲ ꓣꓳ ꓐꓰ ꓟꓽ ꓥ ꓠꓬ ཚོ་ཛ ꓬꓲ ꓜꓴ ꓬꓲ ꓟꓯꓼ ꓐꓰ ꓔꓱꓹ ꓚꓵˍ ꓟ ꓐꓯˍ ꓟ ꓠꓬ ꓢꓯꓼ ꓟꓬ ꓡꓰ ꓐꓰ ꓕꓲ ꓡꓰ ꓥ ꓡꓳ꓿ ꓟꓸ ꓟꓲ ꓔꓯ ꓕꓱ ꓕꓲ ꓘꓳ ꓗꓪ ꓠꓽ ꓢꓲ ꓓꓴ ꓥꓳ꓿ ꓕꓱ ꓕꓲ ꓐꓽ ꓗꓪ ꓠꓬ ꓒꓳꓹ ꓬꓲ ꓟꓲ ꓡꓰ ꓐꓰ ꓟ ꓖꓶ ꓡ ꓟ ꓘꓴ ꓢꓴ ꓞꓳ ꓚ ꓟꓲ ꓔꓯ ꓠ ꓠꓹ ꓘꓳ ꓣꓴ ꓓꓴ ꓬꓲ ꓡꓯ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ ꓝꓮꓲ ꓕꓲ ꓧꓪ ꓘꓴ ꓙꓲ ꓞꓳ ꓚ ꓟꓲ ꓗꓪ ꓐꓰ ꓔꓲ ꓒ ꓪꓸ ꓔꓲ ꓔꓬ ꓟꓴ ꓥ ꓟ ꓪ-ꓔꓲ-ꓗꓷ ꓡꓳ ꓒꓱ ꓚꓱꓹ ꓥ ꓡꓳ꓿ ꓟꓴꓽ ꓗꓴꓸ ꓓꓴ ꓓꓴ ꓗꓪ ꓔꓬ ꓟ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓔꓲ ꓒ ꓪꓸ ꓔꓲ ꓠꓬ ꓪ-ꓔꓲ-ꓗꓷ ꓡꓳ ꓒꓱ ꓗꓪ ꓔꓬ ꓟ ꓥ ꓡꓳ꓿ ꓠꓬꓲꓸ ꓠꓬꓲ ꓣꓳ ꓢꓷꓸˍ ꓟ ꓪ-ꓔꓲ-ꓗꓷ ꓡꓳ ꓒꓱ ꓠꓬ ꓟꓲ ꓠꓯ ꓗꓪ ꓙꓳˍ ꓟ ꓗꓴꓷꓼ ꓮꓽ ꓟꓬꓹ ꓗꓪ ꓣꓳ ꓓꓰ ꓡꓰˍ ꓟ ꓗꓴꓷꓼ ꓕꓲ ꓗꓴꓷꓼ ꓟꓲ ꓥ ꓡꓳ꓿ ꓖꓳ ꓟ ꓠꓬ ꓲ-ꓔꓲ-ꓡꓲ ꓗꓴꓷꓼ ꓣꓳ-ꓟ ꓡꓳ ꓒꓱ ꓗꓪ ꓙꓳˍ ꓟ ꓥ ꓡꓳ꓿ ꓪ-ꓔꓲ-ꓗꓷ ꓡꓳ ꓒꓱ ꓠꓬ ꓲ-ꓔꓲ-ꓡꓲ ꓗꓴꓷꓼ ꓒꓴꓽ ꓗꓪ ꓙꓳˍ ꓢꓲ ꓣꓳ ꓓꓰ ꓡꓰˍ ꓟ ꓡꓳ ꓒꓱ ꓕꓲ ꓟ ꓟꓲ ꓥ ꓡꓳ꓿ ꓟꓴꓽ ꓗꓴꓸ ꓓꓴ ꓓꓴ ꓗꓪ ꓔꓬ ꓟ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓶ ꓔꓲ ꓒ ꓪꓸ ꓔꓲ ꓐꓴ ꓠꓬ ꓪ-ꓔꓲ-ꓗꓷ ꓡꓳ ꓒꓱ ꓗꓪ ꓔꓬ ꓢꓲ ꓧꓳꓽ ꓪꓴꓸ ꓟꓴ ꓔꓬ ꓟ ꓥ ꓡꓳ꓿ ꓪ-ꓔꓲ-ꓗꓷ ꓡꓳ ꓒꓱ ꓠꓬ ꓣꓳ ꓓꓰ ꓡꓰˍ ꓟ ꓗꓴꓷꓼ ꓕꓲ ꓗꓴꓷꓼ ꓥ ꓢꓲ ꓗꓴꓷꓼ ꓘꓴꓽ ꓗꓪ ꓔꓬ ꓟ ꓡ ꓞꓳ ꓐꓴ ꓠꓬ 800 ꓣꓳ ꓔꓬ ꓟ ꓥ ꓡꓳ꓿ ꓪ-ꓔꓲ-ꓗꓷ ꓡꓳ ꓒꓱ ꓔꓯ 1929 ꓘꓳꓼ ꓕꓯ ꓔꓲ ꓒ ꓪꓸ ꓔꓲ ꓐꓰ ꓲ-ꓔꓲ-ꓡꓲ ꓪꓸ ꓔꓲ ꓕꓳ ꓶ ꓐꓳ ꓔꓲ ꓡꓰ ꓧꓳꓽ ꓢꓲ ꓪ-ꓔꓲ-ꓗꓷ ꓡꓳ ꓒꓱ ꓒꓬꓱꓼ ꓡ ꓟ ꓥ ꓡꓳ꓿ ꓲ-ꓔꓲ-ꓡꓲ ꓗꓴꓷꓼ ꓘꓴꓽ ꓗꓪ ꓙꓳˍ ꓟ ꓪ-ꓔꓲ-ꓗꓷ ꓡꓳ ꓒꓱ ꓠꓬ ꓔꓲ ꓒ ꓪꓸ ꓔꓲ ꓔꓬ ꓠꓹ ꓟ ꓐꓱ ꓶ ꓗꓳ ꓟ ꓡꓰ ꓟ ꓞꓲ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓶ ꓲ-ꓔꓲ-ꓡꓲ ꓗꓴꓷꓼ ꓪ-ꓔꓲ-ꓗꓷ ꓡꓳ ꓒꓱ ꓗꓪ ꓔꓬ ꓢꓲ ꓧꓳꓽ ꓪꓴꓸ ꓟꓴ ꓔꓬ ꓟ ꓥ ꓡꓳ꓿ ꓔꓲ ꓒ ꓪꓸ ꓔꓲ ꓐꓰ ꓲ-ꓔꓲ-ꓡꓲ ꓗꓴꓷꓼ ꓔꓯ ꓧꓳꓽ ꓪꓴꓸ ꓟꓴ ꓢꓴ ꓢꓲ ꓒꓽ ꓥ ꓟ ꓟꓳ-ꓢꓴ-ꓡꓳ-ꓠꓲ ꓐꓰ ꓕꓳ ꓶ ꓐꓳ ꓔꓲ ꓡꓰ ꓧꓳꓽ ꓢꓲ ꓝꓮꓲ ꓕꓲ ꓧꓪꓹ ꓗꓴꓷꓼ ꓙꓵꓽ ꓚꓱꓹ ꓗꓴꓷꓼ ꓛꓳ ꓚꓱꓹ ꓔꓯ ꓔꓶ ꓗꓷꓳ꓿ 1929 ꓘꓳꓼ ꓕꓯ ꓲ-ꓔꓲ-ꓡꓲ ꓗꓴꓷꓼ ꓔꓯ ꓧꓳꓽ ꓪꓴꓸ ꓟꓴ ꓢꓴ ꓢꓲ ꓒꓽ ꓥ ꓟ ꓟꓳ-ꓢꓴ-ꓡꓳ-ꓠꓲ ꓐꓰ ꓔꓲ ꓒ ꓪꓸ ꓔꓲ ꓠꓬ ꓕꓳ ꓶ ꓐꓳ ꓔꓲ ꓢꓲ ꓠꓬꓲ ꓪ-ꓔꓲ-ꓗꓷ ꓡꓳ ꓒꓱ ꓔꓯ ꓮꓽ ꓟꓬꓹ ꓛꓲ ꓪꓴꓽ ꓟꓴ ꓡ ꓠꓹ ꓟ ꓐꓱ ꓶ ꓫꓬꓹ ꓔꓱꓹ ꓫꓬꓹ ꓑꓱ ꓗꓷ ꓟ ꓥ ꓡꓳ꓿ ꓖꓳ ꓟ ꓡꓰ ꓟꓽ ꓞꓲ ꓪ-ꓔꓲ-ꓗꓷ ꓡꓳ ꓒꓱ ꓠꓬ ꓮꓽ ꓟꓬ ꓛꓲ ꓪꓴꓽˍ ꓟ ꓔꓯ ꓕꓳ ꓶ ꓗꓪ ꓐꓳ ꓔꓲ ꓢꓲ ꓠꓬꓲ ꓘꓴ ꓜꓲ ꓞꓳ ꓘꓴꓽ ꓗꓪ ꓪꓴꓽ ꓟꓴ ꓡ ꓠꓹ ꓟ ꓚꓱꓹ ꓔꓯ ꓢꓯꓸ ꓕꓴ ꓔꓬ ꓟ ꓥ ꓡꓳ꓿ ꓖꓳ ꓡꓱ ꓥ ꓟꓲ ꓔꓲ ꓒ ꓪꓸ ꓔꓲ ꓔꓬ ꓟꓴ ꓥ ꓟ ꓪ-ꓔꓲ-ꓗꓷ ꓡꓳ ꓒꓱ ꓘꓴꓽ ꓗꓪ ꓙꓳˍ ꓟ ꓟꓴ ꓮꓽ ꓟꓬꓹ ꓔꓯ 1860 ꓘꓳꓼ ꓕꓯ ꓲ-ꓔꓲ-ꓡꓲ ꓗꓴꓷꓼ ꓔꓯ ꓙꓵꓽ ꓢꓴ ꓪꓸ ꓔꓲ ꓡꓰ ꓪ-ꓔꓲ-ꓗꓷ ꓡꓳ ꓒꓱ ꓘꓴꓽ ꓗꓪ ꓙꓳˍ ꓟ ꓟꓴ ꓮꓽ ꓟꓬꓹ ꓔꓯ ꓝꓮꓲ ꓕꓲ ꓧꓪ ꓡꓲ ꓜꓽ ꓙꓰ ꓪ꓿ ꓖꓳ ꓟ ꓡꓰ ꓟꓽ ꓞꓲ 1870 ꓘꓳꓼ ꓕꓯ ꓣꓳ-ꓟ ꓡꓳ ꓒꓱ ꓥ ꓟꓲ ꓡꓲ ꓜꓽ ꓙꓰ ꓪ꓿ ꓠꓬꓲꓸ ꓠꓬꓲ ꓣꓳ ꓡꓳꓸ ꓟꓳˍ ꓟ ꓪ-ꓔꓲ-ꓗꓷ ꓡꓳ ꓒꓱ ꓠꓬ ꓝꓲ ꓓꓴ ꓒꓲ-ꓕꓱ ꓔꓴ ꓔ ꓟ ꓪꓽ ꓘꓴ ꓦꓲ ꓙꓳˍ ꓟ ꓟꓲ ꓥ ꓡꓳ꓿ ꓪ-ꓔꓲ-ꓗꓷ ꓡꓳ ꓒꓱ ꓘꓴꓽ ꓗꓪ ꓑꓳ ꓔ ꓟ ꓢꓯꓸ ꓐꓬꓱꓽ ꓠꓬ ꓟꓲ ꓠꓯ ꓕꓯꓽ ꓢꓲ ꓗꓪ ꓙꓳˍ ꓟ ꓪꓽ ꓘꓴ ꓦꓲ ꓮꓽ ꓟꓬꓹ ꓕꓯꓽ ꓢꓲ ꓗꓪ ꓡꓳꓸ ꓐꓲ ꓡꓰˍ ꓟ ꓪꓽ ꓘꓴ ꓦꓲ ꓮꓽ ꓟꓲ ꓥ ꓡꓳ꓿ ꓖꓳ ꓡꓱ ꓥ ꓟ ꓪꓴꓸ ꓠꓬꓲ ꓪ-ꓔꓲ-ꓗꓷ ꓡꓳ ꓒꓱ ꓘꓴꓽ ꓗꓪ ꓙꓳˍ ꓟ ꓪꓽ ꓘꓴ ꓦꓲ ꓮꓽ ꓟꓬꓹ ꓗꓪ ꓔꓲ ꓒ ꓪꓸ ꓔꓲ ꓮꓽ ꓐꓲ ꓪꓴ-ꓢ ꓐꓬꓱꓽ ꓮꓽ ꓟꓬꓹ ꓔꓯ ꓥ ꓟꓲ ꓡꓳꓸ ꓟꓳꓻ ꓪ ꓓꓻˍ ꓟ ꓥ ꓡꓳ꓿ ꓔꓲ ꓒ ꓪꓸ ꓔꓲ ꓡꓲ ꓪꓴ ꓡꓲ ꓠꓬ ꓪ-ꓔꓲ-ꓗꓷ ꓡꓳ ꓒꓱ ꓘꓴꓽ ꓗꓪ 847 ꓘꓳꓼ ꓮꓽ ꓐꓲ 855 ꓘꓳꓼ ꓗꓪ ꓛꓲ ꓪ-ꓔꓲ-ꓗꓷ ꓡꓳ ꓒꓱ ꓘꓴꓽ ꓗꓪ ꓙꓳˍ ꓟ ꓪꓽ ꓘꓴ ꓦꓲ ꓮꓽ ꓟꓬꓹ ꓔꓯ ꓪꓴ-ꓢ ꓐꓬꓱꓽ ꓮꓽ ꓟꓬꓹ ꓔꓯ ꓢꓱꓸ ꓝꓲˍ ꓟ ꓥ ꓡꓳ꓿ ꓖꓳ ꓟ ꓡꓰ ꓟꓽ ꓞꓲ ꓔꓲ ꓒ ꓪꓸ ꓔꓲ ꓒꓳ-ꓡꓳ ꓢ ꓠꓬ 1534 ꓘꓳꓼ ꓮꓽ ꓐꓲ 1544 ꓘꓳꓼ ꓗꓪ ꓛꓲ ꓘꓴ ꓜꓲ ꓞꓳ ꓔꓯ ꓧꓳꓽ ꓪꓴꓸ ꓟꓴ ꓢꓴ ꓥ ꓢꓲ ꓔꓲ ꓒ ꓪꓸ ꓔꓲ ꓑꓸ-ꓬ-ꓢꓲ-ꓡꓲ ꓥ ꓟꓲ 1559 ꓘꓳꓼ ꓮꓽ ꓐꓲ 1565 ꓘꓳꓼ ꓗꓪ ꓛꓲ ꓘꓴ ꓜꓲ ꓞꓳ ꓔꓯ ꓧꓳꓽ ꓪꓴꓸ ꓟꓴ ꓢꓲ ꓠꓬꓲ ꓪ-ꓔꓲ-ꓗꓷ ꓡꓳ ꓒꓱ ꓔꓯ ꓪꓴꓽ ꓟꓴ ꓡ ꓠꓹ ꓟ ꓐꓱ ꓶ ꓖꓳ ꓟ ꓡꓰ ꓟꓽ ꓞꓲ ꓟꓴꓽ ꓗꓴꓸ ꓓꓴ ꓓꓴ ꓗꓪ ꓔꓬ ꓟ ꓙꓲ-ꓢꓲ ꓢꓲ ꓤ ꓐꓴ ꓔꓯ ꓮꓽ ꓟꓬꓹ ꓛꓲ ꓬꓲꓻ ꓙ ꓔ ꓙ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓪ-ꓔꓲ-ꓗꓷ ꓡꓳ ꓒꓱ ꓠꓬ ꓕꓲ ꓠꓬꓲ ꓡꓰ ꓕꓲ ꓠꓬꓲ ꓪꓴꓽ ꓟꓴ ꓡ ꓢꓲ ꓟꓴꓽ ꓗꓴꓸ ꓓꓴ ꓓꓴ ꓗꓪ ꓔꓬ ꓟ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓲ ꓢꓲ ꓤ ꓐꓴ ꓔꓯ ꓦ ꓕꓲ ꓒꓳꓹ ꓗꓪ ꓡꓰ ꓟꓽ ꓞꓲ ꓧꓪꓽ ꓗꓳꓹ ꓓꓵꓽ ꓕꓲ ꓒꓳꓹ ꓗꓪ ꓪꓴꓽ ꓟꓴ ꓡ ꓠꓹ ꓟ ꓐꓱ ꓶ ꓮꓽ ꓟꓬꓹ ꓛꓲ ꓬꓲꓻ ꓙ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓪ-ꓔꓲ-ꓗꓷ ꓡꓳ ꓒꓱ ꓠꓬ ꓠꓬꓲꓸ ꓠꓬꓲ ꓣꓳꓽ ꓔꓬ ꓟ ꓕꓲ ꓙꓵꓹ ꓗꓪ ꓛꓲ ꓟꓲ ꓠꓯ ꓗꓪ ꓟꓽ ꓓ ꓣꓳ ꓖꓴ ꓡꓰˍ ꓟ ꓗꓴꓷꓼ ꓕꓲ ꓗꓴꓷꓼ ꓟꓲ ꓥ ꓡꓳ꓿ ꓪ-ꓔꓲ-ꓗꓷ ꓡꓳ ꓒꓱ ꓘꓴꓽ ꓗꓪ ꓔꓬ ꓟ ꓔꓲ ꓒ ꓪꓸ ꓔꓲ ꓠꓬ ꓟꓴꓽ ꓗꓴꓸ ꓓꓴ ꓓꓴ ꓗꓪ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓪꓴꓸ ꓓꓴ ꓣꓱꓽ ꓢꓴ ꓕꓲ ꓪꓽ ꓟꓲ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓕꓲ ꓡꓲ ꓒ ꓗꓪ ꓠꓬ ꓮ ꓣꓲ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓢꓲ ꓢꓰꓼ ꓪꓽ ꓣꓳ ꓔꓯ ꓡꓯ ꓮꓽ ꓙꓵ ꓢꓴ ꓧꓪ ꓧꓪ꓿ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ